ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴ꓾ ꓩꓲ-ꓢꓲ-ꓐꓴ ꓐꓰ ꓪꓰ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿ RVA ꓡꓲ-ꓢꓴ ꓢꓯꓼ ꓔꓯ ꓘꓳ-ꓣꓳ-ꯅ ꓠꓹ ꓢꓯꓼ ꓖꓶ ꓔꓬ ꓟ ꓬꓲꓼ ꓤ ꓠꓬꓲ ꓤ ꓩꓴ ꓮꓽ ꓙꓵ ꓧꓪ ꓥ ꓡ꓿ ꓠꓬꓲꓸ ꓠꓬꓲ ꓠꓬ ꓘꓴ ꓜꓲ ꓜꓴ ꓘꓳ ꓘꓳ ꓠꓯꓸ ꓗꓪ ꓠꓬꓲ ꓝꓲꓸ ꓢꓸ ꓠꓽ ꓕꓲ ꓠꓽ ꓟ ꓠꓽ ꓡꓲ ꓠꓬꓲ ꓥ ꓡꓳ꓿ ꓠꓬꓲꓸ ꓠꓬꓲ ꓗꓪ ꓣꓳ ꓐꓳ ꓑ ꓙꓽ ꓪ ꓟ ꓠꓬ ꓢꓲꓽ ꓫꓬ ꓕꓳ ꓶ ꓝꓲ ꓵˍ ꓟ ꓪꓴ-ꓢ ꓟꓸ ꓟꓲ ꓟꓸ ꓖꓶˍ ꓟ ꓧꓪꓽ ꓖꓳ ꓓꓱ ꓐꓱ ꓶ ꓝꓲ ꓖꓴ ꓙꓳˍ ꓟ ꓙꓽ ꓫꓵ ꓙꓽ ꓙꓲ ꓐꓴ ꓚꓱꓹ ꓐꓰ ꓟꓴꓽ ꓗꓪ ꓡꓯꓼ ꓫꓴ ꓒꓴ ꓥ ꓡꓳ꓿ ꓓꓽ ꓪꓴꓸ ꓕꓲ ꓗꓪ ꓠꓬ ꓠꓬꓲꓸ ꓠꓬꓲ ꓟ ꓢꓲꓽ ꓫꓬ ꓕꓳ ꓶ ꓝꓲ ꓔꓯ ꓢꓲ-ꓢꓲ-ꓡꓲ-ꓬ ꓗꓴ ꓢꓲ ꓟꓲ ꓡꓰ ꓵ ꓟ ꓖꓶ ꓩꓴ ꓡ ꓥꓳ꓿ ꓡꓴꓽ ꓘꓹ ꓕꓳ ꓶ 6 ꓕꓱ 27 ꓝꓲ ꓗꓪ ꓐꓰ 38 ꓝꓲ ꓗꓪ ꓞꓲ ꓵˍ ꓥꓳ꓿ ꓬꓰ-ꓢꓴ ꓡꓰ ꓬꓲ ꓛꓳꓽ ꓒꓯꓹ ꓐꓴ ꓔꓯ ꓕꓱ ꓡꓱ ꓐꓯ ꓡꓳ꓿ ꓥꓪ ꓔꓯ ꓠ ꓠꓹ ꓔꓬ ꓢꓴ ꓠꓴ ꓪꓽ ꓔꓯ ꓥꓪ ꓐꓯ ꓖꓶˍ ꓠꓬꓲ꓾ ꓠꓴ ꓪꓽ ꓔꓯ ꓞꓳ ꓜꓴꓻ ꓢꓴ ꓔꓯ ꓠꓲꓹ ꓠꓵ ꓢꓲ꓾ ꓠꓴ ꓪꓽ ꓔꓯ ꓠꓲꓹ ꓜꓳ ꓢꓴ ꓔꓯ ꓜꓲꓻˍ ꓟ ꓬꓰ ꓖꓶ꓾ ꓠꓴ ꓪꓽ ꓔꓯ ꓙꓱꓽ ꓢꓴ ꓔꓯ ꓶꓼ ꓥꓳꓽ ꓙꓱꓽ ꓖꓶ꓾ ꓠꓴ ꓪꓽ ꓔꓯ ꓘꓶꓻ ꓙꓵ ꓢꓴ ꓐꓱ ꓶ ꓪꓽ ꓘꓴ ꓙ꓾ ꓠꓴ ꓪꓽ ꓒꓬꓱꓽ ꓟꓬ ꓕꓱ ꓕꓲ ꓒꓳꓹ ꓗꓪ ꓓꓶꓽ ꓡ ꓢꓴ ꓔꓯ ꓠꓬ ꓖꓳ ꓕꓲ ꓒꓳꓹ ꓟ ꓟꓲ ꓟꓳꓸ ꓖꓶ꓿ ꓠꓴ ꓐꓱ ꓞꓶꓽ ꓕꓯ ꓢꓲ ꓕꓲ ꓘꓳꓹ ꓟ ꓦꓴ ꓔꓯꓹ ꓙꓰ ꓢꓴ ꓔꓯ ꓠꓬ ꓠꓯꓸ ꓕꓲ ꓘꓳꓹ ꓟ ꓟꓲ ꓖꓶ ꓩꓴ ꓗꓷ꓿ ꓠꓴ ꓔꓯ ꓓꓰꓽ ꓢꓴ ꓮꓽ ꓙꓵ ꓔꓯ ꓖꓶ꓿ ꓠꓴ ꓖꓴꓽ ꓜꓴꓽ ꓦꓴ ꓔꓯꓹ ꓙꓰ ꓢꓴ ꓔꓯ ꓐꓰ ꓝꓮꓲ ꓕꓽ ꓧꓪ ꓔꓯꓹ ꓬꓲꓼ ꓡꓯ꓿ ꓠꓴ ꓪꓽ ꓔꓯ ꓢꓴ ꓡꓰ ꓮ ꓡꓲ ꓬꓰ ꓖꓶ ꓡ ꓝꓲ ꓠꓲꓹ ꓫꓵˍ ꓠꓬ ꓠꓴ ꓪꓽ ꓟꓲ ꓬꓲ ꓪꓽ ꓔꓯ ꓖꓳ ꓡꓱ ꓬꓰ ꓖꓶ꓿ ꓠꓴ ꓪꓽ ꓠꓽ ꓠꓴ ꓪꓽ ꓔꓯ ꓠꓲꓹ ꓠꓵ ꓢꓴ ꓔꓯ ꓡꓰ ꓠꓲꓹ ꓠꓵˍ ꓠꓬ ꓮꓽ ꓫꓵ ꓝꓲ ꓖꓴ ꓙꓳˍ ꓡ꓿ ꓮ ꓡꓲꓳ ꓐꓯ ꓠꓬ ꓝꓴꓲ ꓙꓳ ꓢꓴ ꓐꓴˍ ꓟꓲ ꓬꓲ ꓪꓽ ꓔꓯ ꓠꓲꓹ ꓠꓵ ꓢꓴ ꓔꓯ ꓡꓰ ꓠꓲꓹ ꓠꓵˍ ꓡꓳ꓿ ꓠꓴ ꓪꓽ ꓠꓬ ꓠꓴ ꓪꓽ ꓔꓯ ꓜꓲꓻˍ ꓟ ꓬꓰ ꓖꓶ ꓢꓴ ꓔꓯ ꓡꓰ ꓜꓲꓻˍ ꓟ ꓬꓰ ꓖꓶˍ ꓠꓬ ꓮꓽ ꓫꓵ ꓝꓲ ꓖꓴ ꓙꓳˍ ꓡ꓿ ꓮ ꓡꓲꓳ ꓐꓯ ꓠꓬ ꓝꓴꓲ ꓬꓰ ꓢꓴ ꓐꓴˍ ꓟꓲ ꓖꓳ ꓡꓱ ꓬꓰˍ ꓡꓳ꓿ ꓠꓴ ꓪꓽ ꓠꓬ ꓚꓱꓹ ꓖꓶ ꓓꓴ ꓙꓳ ꓢꓴ ꓔꓯ ꓡꓰ ꓛꓵꓽ ꓖꓶ ꓥꓪꓸ ꓖꓶˍ ꓠꓬ ꓮꓽ ꓫꓵ ꓝꓲ ꓖꓴ ꓙꓳˍ ꓡ꓿ ꓝꓴꓲ ꓬꓰ ꓢꓴˍ ꓟꓲ ꓚꓱꓹ ꓖꓶ ꓡ ꓝꓲ ꓠꓹ ꓟ ꓝꓴꓲ ꓬꓰ ꓢꓴ ꓔꓯ ꓛꓵꓽ ꓖꓶˍ ꓡꓳ꓿ ꓠꓴ ꓪꓽ ꓠꓽ ꓞꓳ ꓙꓳ ꓢꓴ ꓔꓯ ꓠꓲꓹ ꓠꓵ ꓢꓲ ꓬꓲ ꓪꓽ ꓔꓯ ꓜꓲꓻˍ ꓟ ꓬꓰ ꓖꓶ꓿ ꓝꓮꓲ ꓠꓬ ꓢꓴ ꓔꓯ ꓛꓵꓽ ꓖꓶˍ ꓠꓬ ꓚꓱꓹ ꓖꓶ ꓡ ꓠꓹ ꓟ ꓔꓯ ꓕꓽ ꓥꓳ ꓡꓳ꓿ ꓖꓳ ꓡꓱ ꓠꓬ ꓠꓴ ꓪꓽ ꓡꓯꓼ ꓫꓴ ꓠꓽ ꓬꓲ ꓓꓽ ꓟ ꓥ ꓢꓲ ꓟꓳꓼ ꓡꓳꓹ ꓬꓰ ꓢꓴ ꓬꓲ ꓤ ꓠꓱ ꓬꓲꓼ ꓟꓶˍ ꓥꓳ꓿ ꓮ ꓡꓲꓳ ꓐꓯ ꓠꓬ ꓪꓴ-ꓢˍ ꓟꓲ ꓫꓸ ꓟꓳ ꓠꓲꓹ ꓟꓽ ꓙꓳ ꓢꓴ ꓐꓴˍ ꓐꓰ ꓞꓳ ꓥꓶ ꓐꓴ ꓔꓯ ꓕꓲ ꓡꓲ ꓐꓰ ꓚ ꓗꓪ ꓡꓳ꓿ ꓟꓴ ꓗꓴꓸ ꓗꓪ ꓟ ꓠꓴ ꓪꓽ ꓐꓹ ꓐ ꓠꓬ ꓫꓱꓸ ꓤ ꓠꓲꓹ ꓐꓲ ꓞꓹ ꓢꓴ ꓥ ꓟ ꓡꓰ ꓐꓰ ꓠꓴ ꓪꓽ ꓟꓲ ꓢꓴ ꓔꓯ ꓫꓱꓸ ꓤ ꓠ ꓗꓹ ꓡꓳ꓿ ꓠꓴ ꓪꓽ ꓠꓬ ꓢꓴ ꓔꓯ ꓕꓽ ꓙꓽ ꓘꓶꓽ꓿ ꓖꓳ ꓡꓱ ꓠꓬꓲ ꓠꓴ ꓪꓽ ꓔꓯ ꓟꓲ ꓟꓽ ꓙꓽ ꓘꓶꓽ ꓡ꓿ ꓢꓴ ꓔꓯ ꓐꓯ ꓟꓴ ꓕꓽ ꓞꓷꓹ꓿ ꓖꓳ ꓡꓱ ꓠꓬꓲ ꓠꓴ ꓪꓽ ꓔꓯ ꓟꓲ ꓐꓯ ꓟꓴ ꓟꓽ ꓞꓷꓹ ꓡ꓿ ꓢꓴ ꓔꓯ ꓖꓽ ꓖꓶ꓿ ꓖꓳ ꓡꓱ ꓠꓬ ꓠꓴ ꓪꓽ ꓔꓯ ꓟꓲ ꓖꓽ ꓖꓶ ꓡ ꓥꓳ꓿ ꓠꓴ ꓪꓽ ꓡꓰ ꓢꓴ ꓔꓯ ꓖꓶˍ ꓠꓬ ꓠꓴ ꓪꓽ ꓔꓯ ꓟꓲ ꓖꓶ ꓡ ꓥꓳ꓿ ꓝꓮꓲ ꓠꓬ ꓙꓳꓽ ꓓꓴ ꓪꓴꓽˍ ꓟ ꓗꓪ ꓶꓹ ꓠꓬꓲ ꓠꓬꓲꓸ ꓠꓬꓲ ꓡꓶꓻ ꓡꓶꓻ ꓡꓰ ꓙꓳ ꓢꓲ ꓠꓴ ꓪꓽ ꓔꓯ ꓧꓳꓸ ꓧꓳꓽ ꓖꓶ ꓡ ꓥꓳ꓿ ꓮ ꓡꓲꓳ ꓐꓯ ꓠꓬ ꓠꓴ ꓪꓽ ꓮꓸ ꓫꓵ ꓙꓳꓽ ꓓꓴ ꓡꓰ ꓢꓴ ꓔꓯ ꓙꓳꓽ ꓖꓶˍ ꓠꓬ ꓢꓴˍ ꓟꓲ ꓖꓳ ꓡꓱ ꓫꓵ ꓙꓳꓽ ꓓꓴ ꓡꓰ ꓠꓴ ꓪꓽ ꓔꓯ ꓙꓳꓽ ꓡꓲ ꓖꓶ ꓡ ꓥꓳ ꓐꓯ ꓡꓳ꓿ ꓮ ꓟꓶ ꓵ ꓗꓸ ꓟ ꓠꓬ ꓪꓴ-ꓢ ꓬꓲ ꓶꓼ ꓓꓳ ꓫꓴ ꓓꓳ ꓗꓪ ꓐꓰ ꓥ ꓡꓳ꓿ꓢꓲ ꓒ ꓟꓬꓱ ꓐꓶ ꓓꓴ ꓟꓬ ꓐꓲ ꓓꓳ ꓓꓴ ꓔꓳ ꓙꓳ ꓟꓲ ꓠꓲ ꓟ ꓟ ꓙꓬ ꓡꓰ ꓕꓯ ꓠꓬ ꓕꓯ ꓠꓬ ꓢ ꓖꓪ ꓕꓯ ꓗ ꓚꓵ ꓓꓴ ꓟ ꓥꓳ꓿ ꓢꓲ ꓒ ꓟꓬꓱ ꓐꓶ ꓓꓴ ꓫꓸ ꓙ ꓟ ꓣꓳ ꓔꓳ ꓙꓳ ꓟꓲ ꓟꓳ ꓗꓪ ꓡꓯ ꓫꓴ ꓔꓯ ꓓꓵꓽ ꓙ ꓔ ꓟꓲ ꓠꓯ ꓗꓪ ꓣꓳ ꓢꓯꓼ ꓕꓵꓼ ꓗ ꓟ ꓬꓲ ꓖꓳ ꓟ ꓗꓷ ꓡꓰ ꓟꓳ ꓗꓪ ꓠꓬꓲ ꓗꓪ ꓣꓳ ꓐꓱ ꓶ ꓡꓯ ꓫꓴ ꓗꓳ ꓣꓳ ꓟꓶ ꓡꓰ ꓕꓲ ꓠꓬꓲ ꓗꓹ ꓛꓲ ꓠꓲ ꓗꓴ ꓢ ꓟ ꓐꓯ ꓖꓴ ꓟ ꓓ꓿ ꓢꓲ ꓒ ꓟꓬꓱ ꓐꓶ ꓓꓴ ꓠꓲ ꓜꓳ ꓢꓴ ꓙꓳ ꓡ ꓥ ꓟꓲ ꓠꓲ ꓟ ꓟ ꓙꓬ ꓡꓰ ꓕꓯ ꓠꓬ ꓕꓯ ꓠꓬ ꓚꓵ ꓪꓴꓸ ꓛꓳ ꓡꓯ ꓫꓴ ꓠꓴ ꓟ ꓥꓳ꓿ ꓟꓲ ꓠꓯ ꓗꓪ ꓠꓴ ꓫꓸ ꓙ ꓟ ꓔꓳ ꓜꓳ ꓗꓷ ꓥ ꓟꓲ ꓢꓲ ꓒ ꓐꓱ ꓶ ꓥꓳ ꓐꓲ ꓚ ꓔ ꓟꓲ ꓠꓯ ꓗꓪ ꓣꓳ ꓢꓯꓼ ꓕꓵꓼ ꓗ ꓟ ꓬꓲ ꓖꓳ ꓟ ꓗꓷ ꓡꓰ ꓟꓳ ꓗꓪ ꓠꓬꓲ ꓗꓪ ꓫꓵꓽ ꓠꓲꓹ ꓒꓴ ꓢ ꓟꓽ ꓐꓯ ꓖꓴ ꓟꓽ ꓓ꓿ ꓢꓲ ꓒꓽ ꓟꓬꓱꓽ ꓑꓶꓸ ꓓꓴ ꓢꓴ ꓡꓰ ꓟꓳꓻ ꓟꓽ ꓟꓵ ꓡ ꓟꓲ ꓠꓲꓹ ꓟ ꓟꓽ ꓙꓬ ꓡꓰ ꓕꓯ ꓠꓬ ꓕꓯ ꓠꓬ ꓕꓲ ꓠꓬꓲ ꓠꓬ ꓠꓲ ꓗꓳꓹ ꓓꓳ ꓟꓶ ꓥꓳ꓿ ꓬꓲ ꓠꓯ ꓗꓪ ꓪꓴꓽ ꓧꓶ ꓟꓽ ꓣꓳ ꓔꓳ ꓜꓳ ꓗꓷ ꓥ ꓟꓲ ꓢ ꓗꓪ ꓕꓯ ꓗꓹ ꓛꓲ ꓓꓴ ꓟꓶ ꓥꓳ꓿ ꓟꓲ ꓠꓯ ꓗꓪ ꓣꓳ ꓢꓯꓼ ꓕꓵꓼ ꓗꓷ ꓟ ꓬꓲ ꓖꓳ ꓟ ꓗꓷ ꓡꓰ ꓟꓳꓻ ꓗꓪ ꓦꓲ ꓗꓪ ꓣꓳ ꓐꓱ ꓶ ꓡꓯꓼ ꓫꓴ ꓗꓳ ꓣꓳ ꓟꓶ ꓡꓰ ꓕꓲ ꓠꓬꓲ ꓗꓹ ꓛꓲ ꓠꓲꓹ ꓒꓴ ꓢ ꓟꓽ ꓐꓯ ꓖꓴ ꓟꓽ ꓓ꓿ꓝꓮꓲ ꓝꓸ ꓢꓲ ꓠꓬꓲ ꓔꓲ ꓒ ꓙꓳ-ꓢꓯꓸ ꓞꓳ ꓔ ꓡꓰ ꓐꓯ ꓟꓸ ꓖꓶ ꓩꓴ ꓡ ꓟ ꓪꓴ-ꓢ ꓟꓸ ꓟꓲ ꓙꓱ ꓐꓴ ꓔꓯ ꓠꓽ ꓠꓹ ꓓꓴ ꓬꓲꓼ ꓡꓯ꓿ ꓞꓳ ꓤ ꓕꓲ ꓣꓳ ꓒꓬꓱꓼ ꓡ ꓕꓯ ꓧꓪꓽ ꓖꓳ ꓓꓱ ꓦ ꓠꓬꓲꓽ ꓒꓳꓹ ꓕꓱ ꓡꓱ ꓐꓰ ꓙꓳˍ ꓡꓳ꓿ ꓣꓳ ꓠꓬ ꓪꓴ-ꓢ ꓒꓬꓱꓽ ꓔꓯ ꓔꓯꓺ ꓢꓲ ꓠꓬꓲ ꓫꓸ ꓕꓶꓸ ꓟꓶ ꓟ ꓞꓳ ꓤ ꓥ ꓡꓳ꓿ ꓬꓲ ꓚꓰ ꓬꓲ ꓪꓴꓸ ꓕꓳ ꓶ ꓗꓪ ꓪꓴ-ꓢ ꓠꓬ ꓗꓪ ꓠꓱꓸ ꓜꓲꓽ ꓑꓱꓹ ꓢꓲ ꓬꓲ ꓫꓬꓼ ꓧꓳꓽ ꓗꓷˍ ꓡꓳ꓿ ꓬꓲ ꓫꓬꓼ ꓦ ꓧꓳꓽ ꓖꓶˍ ꓡꓳ꓿ ꓖꓳ ꓕꓯ ꓞꓳ ꓤ ꓒꓬꓱꓼ ꓡ ꓡꓳ ꓐꓰ ꓐꓯ ꓔ ꓡꓳ꓿ ꓪꓴ-ꓢ ꓠꓬ ꓬꓲ ꓔꓯ ꓫꓱꓸ ꓟ ꓞꓳ ꓤ ꓔꓯ ꓚꓰꓼ ꓔ ꓡꓳ꓿ ꓖꓳ ꓡꓱ ꓠꓬꓲ ꓞꓳ ꓤ ꓕꓲ ꓣꓳ ꓒꓬꓱꓼ ꓡ ꓕꓯ ꓬꓲ ꓔꓯ ꓫꓱꓸ ꓟ ꓠꓬ ꓮꓸ ꓫꓵ ꓥ ꓡ꓿ ꓬꓲ ꓔꓯ ꓫꓱꓸ ꓟ ꓠꓬ ꓦ ꓥ ꓡꓳ꓿ ꓦ ꓕꓱ ꓟ ꓠꓬ ꓧꓪꓽ ꓖꓳ ꓓꓱ ꓢꓲ ꓟꓽ ꓞꓲ ꓜꓲꓻ ꓫꓵꓽ ꓧꓪꓽ ꓗꓳ ꓓꓱ ꓢꓲ ꓟꓴ ꓞꓲ ꓒꓵꓽ ꓫꓵꓽ ꓕꓲ ꓫꓵꓽ ꓥ ꓡꓳ꓿ ꓗꓳ ꓡꓱ ꓠꓬꓲ ꓦ ꓕꓱ ꓟ ꓠꓬ ꓞꓳ ꓤ ꓕꓲ ꓣꓳ ꓔꓯ ꓫꓸ ꓓ ꓝꓲˍ ꓟ ꓟꓲ ꓦ ꓕꓱ ꓟ ꓥ ꓡꓳ꓿ ꓞꓳ ꓤ ꓕꓲ ꓣꓳ ꓙꓲ ꓘꓴ ꓡ ꓘꓴˍ ꓟ꓾ ꓞꓳ ꓤ ꓕꓲ ꓣꓳ ꓓꓵꓽ ꓙꓽ ꓗꓴˍ ꓟ꓾ ꓞꓳ ꓤ ꓕꓲ ꓣꓳ ꓠꓱꓸ ꓐꓯꓼ ꓙꓱꓽ ꓤ ꓔꓯ ꓟꓽ ꓫꓱꓸ ꓟꓽ ꓪꓽˍ ꓟ ꓠꓬ ꓦ ꓕꓱ ꓟ ꓑꓶꓸ ꓓꓴ ꓥ ꓡꓳ꓿ ꓞꓳ ꓤ ꓕꓲ ꓣꓳ ꓪꓽ ꓫꓱꓹ ꓗꓴˍ ꓟ꓾ ꓧꓶꓼ ꓗꓴˍ ꓟ꓾ ꓠꓲꓹ ꓠꓵ ꓗꓴˍ ꓟ ꓕꓱ ꓟ ꓠꓬ ꓦ ꓗꓪ ꓐꓰ ꓡꓻˍ ꓟ ꓥ ꓡꓳ꓿ ꓗꓳ ꓡꓱ ꓠꓬꓲ ꓬꓲꓼ ꓤ ꓠꓬꓲ ꓤ ꓐꓴ ꓞꓳ ꓤ ꓕꓲ ꓣꓳ ꓔꓯ ꓠꓬ ꓦ ꓠꓬ ꓮꓽ ꓘꓶꓸ ꓬꓳꓸ ꓚꓰꓼ ꓓꓰ ꓡꓰˍ ꓟ ꓥ ꓡꓳ꓿ ꓖꓳ ꓡꓱ ꓐꓯˍ ꓥ ꓟꓲ ꓣꓳ ꓠꓬ ꓦ ꓕꓲ ꓟ ꓫꓸ ꓓ ꓫꓱꓽ ꓟꓽ ꓥ꓿ ꓧꓪꓽ ꓗꓳ ꓓꓱ ꓕꓱ ꓟ ꓥ ꓟꓲ ꓪꓴ-ꓢ ꓡꓰ ꓚꓰꓼ ꓔ ꓟ ꓥ ꓡꓳ꓿ ꓣꓳ ꓮ ꓐꓽ ꓮ ꓟ ꓗꓪ ꓐꓰ ꓣꓳ ꓔꓯ ꓦꓱ ꓔ ꓥ ꓟꓲ ꓫꓬꓼ ꓟꓬ ꓖꓶ ꓢꓴ ꓠꓬ ꓪꓴ-ꓢ ꓥ ꓡꓳ ꓐꓰ ꓣꓳ ꓙꓲˍ ꓡꓳ꓿ ꓣꓳ ꓠꓬ ꓮ ꓟ ꓤ ꓘꓶꓻ ꓗꓪ ꓔꓬ ꓕꓯ ꓡꓰ ꓪꓴ-ꓢ ꓠꓬ ꓦ ꓕꓲ ꓟ ꓚꓰꓼ ꓖꓶ ꓗꓷꓳ꓿ ꓖꓳ ꓡꓱ ꓠꓬꓲ ꓣꓳ ꓠꓬ ꓞꓳ ꓤ ꓒꓬꓱꓼ ꓡ ꓡꓳ꓿ ꓖꓳ ꓡꓱ ꓠꓬꓲ ꓞꓳ ꓤ ꓕꓲ ꓣꓳ ꓟ ꓘꓴꓽ ꓗꓪ ꓦ ꓠꓬ ꓬꓳꓸ ꓚꓰꓼ ꓓꓰ ꓡꓰˍ ꓟ ꓥ ꓡꓳ꓿ ꓖꓳ ꓡꓱ ꓐꓯˍ ꓥ ꓟꓲ ꓧꓪꓽ ꓗꓳ ꓓꓱ ꓕꓱ ꓟ ꓠꓬ ꓟꓽ ꓒꓵꓽ꓾ ꓧꓪꓽ ꓗꓳ ꓓꓱ ꓕꓱ ꓟ ꓠꓬ ꓠꓲꓹ ꓒꓳꓹ ꓓꓴ ꓥ ꓐꓰ ꓣꓳ ꓟꓽ ꓐꓯ꓾ ꓕꓱ ꓡꓱ ꓐꓰ ꓣꓳ ꓐꓯ ꓟꓯꓼ ꓚꓰꓼ ꓐꓯ ꓟꓽ ꓓ꓿ ꓮꓸ ꓫꓵ ꓑꓳꓸ ꓓꓴ ꓥ ꓡ꓾ ꓦ ꓕꓱ ꓟ ꓔꓬ ꓠꓹ ꓟ ꓐꓱ ꓶ꓾ ꓞꓳ ꓤ ꓕꓲ ꓣꓳ ꓒꓬꓱꓼ ꓡ ꓠꓹ ꓟ ꓐꓱ ꓶ ꓦ ꓕꓲ ꓟ ꓡꓰ ꓟꓽ ꓓ ꓢꓰ꓿ ꓟꓲ ꓠꓯ ꓧꓪꓽ ꓗꓳ ꓓꓱ ꓟꓲ ꓙꓳ ꓪ ꓫꓵꓽ ꓡꓳ꓿ ꓖꓳ ꓡꓱ ꓠꓬꓲ ꓦ ꓐꓰ ꓟꓲ ꓠꓯ ꓧꓪꓽ ꓗꓳ ꓓꓱ ꓠꓬꓲꓽ ꓒꓳꓹ ꓕꓱ ꓡꓱ ꓐꓰ ꓑꓳꓸ ꓠꓷꓼ ꓗꓷ ꓢꓲ ꓠꓬꓲ ꓞꓳ ꓤ ꓕꓲ ꓣꓳ ꓒꓬꓱꓼ ꓡ ꓡꓳ꓿ ꓣꓳ ꓡꓳ ꓟꓬꓱꓽ ꓟꓵꓽ ꓗꓪ ꓐꓳ ꓓꓽ ꓦ ꓡꓱ ꓢꓴ ꓐꓯ ꓔ ꓟ ꓡꓰ ꓐꓰ ꓮ ꓑꓳꓸ ꓗꓪ ꓔꓯ ꓬꓳ ꓢꓳ ꓐꓰ ꓐꓯˍ ꓟ ꓣꓳ ꓧꓪꓽ ꓗꓳ ꓓꓱ ꓠꓬ ꓛꓵꓽ ꓡꓱ ꓚꓴꓽ ꓥ ꓟ ꓑꓶꓸ ꓓꓴ ꓮꓸ ꓫꓵ ꓟꓽ ꓒꓵꓽ ꓐꓰ ꓣꓳ ꓪꓴ-ꓢ ꓦ ꓡꓱ ꓢꓴ ꓠꓬ ꓟꓽ ꓐꓯ꓾ ꓕꓱ ꓡꓱ ꓐꓰ ꓐꓯ ꓟꓽ ꓚꓰꓼ꓿ ꓣꓳ ꓙꓲˍ ꓟ ꓠꓬ ꓧꓪꓽ ꓗꓳ ꓓꓱ ꓕꓱ ꓟ ꓥ ꓟꓲ ꓜꓲꓻ ꓫꓬꓹ ꓡꓳ꓿ ꓮꓸ ꓫꓵ ꓑꓶꓸ ꓓꓴ ꓥ ꓐꓯ ꓠꓬ ꓦ ꓕꓱ ꓟ ꓓꓵꓽˍ ꓟ ꓑꓶꓸ ꓓꓴ ꓥ ꓡꓳ꓿ ꓡꓳꓹ ꓬꓰˍ ꓟ ꓦꓬꓼ ꓠꓬꓲ ꓗꓪ ꓠꓬ ꓧꓪꓽ ꓗꓳ ꓓꓱ ꓐꓰ ꓦ ꓠꓬꓲꓽ ꓟ ꓕꓱ ꓡꓱ ꓐꓰ ꓑꓳꓸ ꓡꓯꓽ ꓘꓳ ꓢꓲ ꓠꓬꓲ ꓐꓯ ꓟꓴ ꓘꓶꓽ ꓟꓽ ꓟꓶ ꓥꓳ꓿ ꓖꓳ ꓡꓱ ꓟ ꓑꓶꓸ ꓓꓴ ꓣꓳ ꓧꓪꓽ ꓗꓳ ꓓꓱ ꓥ ꓟꓲ ꓢꓲꓽ ꓫꓬꓹ ꓡꓳ꓿ ꓣꓳ ꓦ ꓥ ꓟꓲ ꓢꓲꓽ ꓫꓬꓹ ꓡꓳ꓿ ꓕꓱ ꓡꓱ ꓠꓬꓲꓽ ꓟ ꓔꓯ ꓕꓱ ꓡꓱ ꓐꓰ ꓔꓯ ꓡꓯꓽ ꓘꓳ ꓕꓯ ꓞꓳ ꓤ ꓕꓲ ꓣꓳ ꓔꓯ ꓚꓵ ꓚꓵ ꓫꓬꓼ ꓟꓬ ꓖꓶˍ ꓟ ꓠꓬ ꓦ ꓥ ꓟ ꓑꓶꓸ ꓓꓴ ꓣꓳ ꓦ ꓐꓱ ꓶ ꓠꓬ ꓠꓬꓽ ꓠꓲ ꓫꓬꓼ ꓕꓵꓼ ꓠ ꓗꓹ ꓡꓳ꓿ ꓞꓳ ꓤ ꓕꓲ ꓣꓳ ꓫꓴ ꓐꓰ ꓐꓯ ꓕꓯ ꓬꓲ ꓠꓬ ꓦ ꓓꓳ ꓙꓰ ꓟ ꓥ ꓡꓳ꓿ ꓔꓯ ꓥꓳ ꓡ ꓞꓳ ꓕꓲ ꓣꓳ ꓔꓯ ꓟꓳꓻ ꓓꓳ ꓔꓯꓹ ꓶ ꓥ ꓠꓬ ꓢꓯꓼ ꓗꓷ ꓔꓯꓹ ꓶ ꓥ ꓠꓬ ꓢꓲꓹ ꓜꓲ ꓛꓰꓻ ꓬꓰ ꓥ ꓠꓬ ꓚꓬ ꓗꓷ ꓘꓶꓽ ꓗꓪ ꓛꓲ ꓓꓵꓽ ꓬꓰ ꓕꓱ ꓡꓱ ꓫꓵꓽ ꓜꓲꓼ ꓟꓬ ꓑꓬ ꓓꓴ ꓓꓳ ꓡ ꓥ ꓟꓲ ꓬꓲ ꓦ ꓟꓽ ꓓꓳ ꓬꓰ ꓠꓬ ꓬꓲ ꓟꓽ ꓫꓵ ꓢꓰ꓿ ꓬꓲ ꓧꓪꓽ ꓗꓳ ꓓꓱ ꓜꓲꓻ ꓧꓶꓽ ꓥ ꓟꓲ ꓬꓲ ꓦ ꓟꓽ ꓓꓳ ꓬꓰ ꓠꓬ ꓬꓲ ꓟꓽ ꓫꓵ ꓫꓵ꓿ ꓖꓳ ꓡꓱ ꓐꓯ ꓥ ꓟꓲ ꓦ ꓓꓳ ꓬꓰ ꓠꓬ ꓬꓲ ꓫꓴ꓿ ꓖꓳ ꓡꓱ ꓟ ꓑꓶꓸ ꓓꓴ ꓦ ꓠꓬ ꓧꓪꓽ ꓗꓳ ꓓꓱ ꓔꓯ ꓙꓲ ꓘꓴ ꓡ ꓘꓴ ꓝꓲˍ ꓟ ꓕꓲ ꓫꓵꓽ ꓫꓵꓽ ꓥ ꓡꓳ꓿ ꓦ ꓠꓬ ꓧꓪꓽ ꓗꓳ ꓓꓱ ꓔꓯ ꓙꓲ ꓘꓴ ꓡ ꓘꓴ ꓝꓲˍ ꓟ ꓪꓴ-ꓢ ꓔꓯ ꓫꓱꓸ ꓟ ꓦ ꓥ ꓡꓳ꓿ ꓦ ꓕꓱ ꓟ ꓠꓬ ꓕꓲ ꓞꓲꓼ ꓫꓵꓻ ꓟꓽ ꓓ꓿ ꓣꓳ ꓫꓱꓸ ꓥ ꓟꓲ ꓣꓳ ꓧꓪꓽ ꓗꓳ ꓓꓱ ꓫꓱꓸ ꓥ ꓟꓲ ꓦ ꓕꓱ ꓟ ꓠꓬ ꓟꓽ ꓫꓵ꓿ ꓖꓳ ꓓꓱ ꓐꓰ ꓦ ꓕꓲ ꓠꓬꓲ ꓙꓳˍ ꓠꓬ ꓢꓲ ꓒꓽ ꓬꓰ-ꓢꓴ ꓬꓲ ꓠꓬꓲꓽ ꓧꓪ ꓕꓲ ꓧꓪ ꓞꓲ ꓡ ꓕꓯ ꓪꓴ-ꓢ ꓟꓲꓽ ꓙꓬ ꓗꓪ ꓧꓪꓽ ꓖꓳ ꓓꓱ ꓐꓰ ꓦ ꓠꓬꓲꓽ ꓟ ꓑꓳꓸ ꓡꓳꓽ ꓢꓲ ꓠꓬꓲ ꓣꓳ ꓠꓬ ꓐꓯ ꓟꓴ ꓘꓶꓽˍ ꓟ ꓟꓶˍ ꓥꓳ꓿ ꓜꓲꓻˍ ꓟ ꓬꓰ-ꓢꓴ ꓪꓴ-ꓢ ꓔꓯ ꓙꓲ-ꓢꓴ ꓠꓬ ꓕꓲ ꓞꓲꓼ ꓕꓲ ꓑ ꓫꓬꓼ ꓟꓬ ꓟꓶˍ ꓥꓳ ꓐꓯˍ ꓟ ꓔꓯ ꓣꓳ ꓙꓲˍ ꓡꓳ꓿ ꓕꓱ ꓟ ꓠꓬ ꓗ-ꓕꓳ-ꓡꓲ ꓘꓴ ꓜꓲ ꓞꓳ ꓗꓪ ꓐꓰ ꓙꓲˍ ꓟ ꓟꓸ ꓖꓶˍ ꓟ Catechism of the Catholic Church ꓐꓯˍ ꓟ ꓬꓲ ꓟꓳꓼ ꓕꓲ 362 ꓗꓪ ꓐꓳ ꓔ ꓟ ꓪꓴ-ꓢ ꓟꓸ ꓟꓲ ꓥ ꓡꓳ꓿ ꓠꓴ ꓪꓽ ꓮꓽ ꓙꓵ ꓢꓴ ꓔꓯ ꓢꓸ ꓟꓳ ꓡꓯꓼ ꓫꓴ ꓕꓲ ꓠꓽ ꓗꓪ ꓟꓳꓼ ꓡꓯꓽ ꓘꓳ ꓡꓯ꓿ꓕꓳ ꓒꓯꓹ ꓓꓴ ꓮꓸ ꓫꓵ ꓑꓶꓸ ꓓꓴ ꓠꓲꓹ ꓟ ꓙ ꓖꓯ ꓡ ꓠꓴ ꓐꓰ ꓥꓪ ꓠꓴ ꓪꓽ ꓘꓴ ꓙ ꓔꓬ ꓥꓳ꓿ ꓧꓶꓽ ꓕꓯ ꓠꓴ ꓠꓲꓹ ꓡꓱ ꓗꓷ ꓟ ꓟꓲ ꓐꓴ ꓔꓯ ꓥꓪ ꓠꓴ ꓧꓪ ꓚꓲ ꓢꓲ ꓙ ꓔꓬ ꓡꓳ꓿ ꓧꓶꓽ ꓕꓯ ꓠꓴ ꓥꓪ ꓔꓯ ꓮ ꓟꓬ ꓘꓶꓽ ꓖꓶ ꓡ ꓙꓵꓽ ꓠꓲꓹ ꓟꓸ ꓟꓲ ꓮ ꓟꓬ ꓐꓯ ꓖꓶ ꓡ ꓗꓷ ꓟꓽ ꓟ ꓕꓱ ꓢꓲ ꓠꓴ ꓔꓯ ꓗꓹ ꓧꓪ ꓗꓷ ꓟꓲ ꓮ ꓟꓶ ꓥꓪ ꓧꓪ ꓛꓲ ꓙꓽ ꓜꓲ ꓒꓳ ꓬꓰ ꓡꓳ꓿ ꓖꓳ ꓡꓱ ꓥ ꓟꓲ ꓮ ꓟꓶ ꓠꓴ ꓮ ꓡꓲ ꓗꓹ ꓠꓬꓲ ꓠꓴ ꓠꓲꓹ ꓟ ꓙꓬ ꓬꓰ ꓡꓳ꓿ ꓮ ꓣꓳ ꓜꓴ ꓗꓪ ꓙꓱ ꓬꓰ ꓡꓯ ꓕꓳ ꓒꓳ ꓟꓵ ꓠꓲ ꓡꓰ ꓠꓴ ꓔꓯ ꓟꓳ ꓔꓬ ꓓꓵꓽ ꓙ ꓒꓳ ꓙꓱ ꓬꓰ ꓡꓯ ꓕꓳ ꓒꓳ ꓢꓲ ꓙ ꓠꓲ ꓥꓳ ꓪ ꓘꓴ ꓙ ꓢꓲ ꓢꓲ ꓒ ꓘꓳ ꓣꓴ ꓓ ꓟ ꓠꓬ ꓠꓲ ꓗꓪ ꓕꓳ ꓒꓯꓹ ꓠꓴ ꓮꓸ ꓫꓵ ꓑꓶꓸ ꓓꓴ ꓠꓲꓹ ꓟ ꓙꓬ ꓡꓯ ꓡ ꓠꓴ ꓐꓰ ꓥꓪ ꓠꓴ ꓪꓽ ꓘꓴ ꓙ ꓔꓬ ꓥꓳ꓿ ꓧꓶꓽ ꓕꓯ ꓠꓴ ꓠꓲꓹ ꓡꓱ ꓗꓷ ꓟ ꓟꓬꓱ ꓐꓴ ꓔꓯ ꓥꓪ ꓠꓴ ꓧꓪ ꓛꓲ ꓢꓲ ꓙꓽ ꓔꓬ ꓡꓳ꓿ ꓶꓻ ꓕꓯ ꓠꓴ ꓥꓪ ꓔꓯ ꓮ ꓟꓬ ꓘꓶꓽ ꓖꓶ ꓡ ꓙꓵꓻ ꓠꓲꓹ ꓟꓸ ꓟꓲ ꓮ ꓟꓬ ꓐꓯ ꓖꓶ ꓡ ꓗꓷꓳ꓿ ꓥꓪ ꓟꓸ ꓒꓵꓽ ꓢꓲ ꓠꓴ ꓔꓯ ꓗꓹ ꓧꓪ ꓗꓷ ꓟꓲ ꓮ ꓟꓶ ꓥꓪ ꓧꓪ ꓛꓲ ꓙꓽ ꓜꓲ ꓒꓳꓹ ꓬꓰ ꓡꓳ꓿ ꓖꓳ ꓡꓱ ꓥ ꓟꓲ ꓮ ꓟꓶ ꓠꓴ ꓮ ꓡꓲ ꓗꓹ ꓠꓬꓲ ꓠꓴ ꓠꓲꓹ ꓟ ꓙꓬ ꓡꓰ ꓡꓳ꓿ ꓮ ꓣꓳ ꓜꓴꓽ ꓗꓪ ꓙꓱ ꓬꓰ ꓡꓯ ꓛꓳ ꓔꓯ ꓠꓲꓹ ꓡꓰ ꓠꓴ ꓔꓯ ꓡꓳ ꓔꓬ ꓓꓵꓽ ꓙ ꓒꓳꓹ ꓙꓱ ꓬꓰ ꓡꓯ ꓛꓳ ꓔꓯ ꓢꓲ ꓙꓽ ꓠꓲꓹ ꓥꓳ ꓪꓽ ꓘꓴ ꓙ ꓢꓲ ꓢꓲ ꓒ ꓘꓳ ꓣꓴ ꓓꓻ ꓟ ꓦꓬꓼ ꓠꓬꓲ ꓗꓪ ꓖꓳ ꓡꓱ ꓥ ꓟꓲ ꓮ ꓟꓶ ꓠꓴ ꓮ ꓡꓲ ꓗꓹ ꓠꓬꓲ ꓠꓴ ꓠꓲꓹ ꓟ ꓙꓬ ꓡꓰ ꓡꓳ꓿ ꓮ ꓣꓳ ꓜꓴꓽ ꓗꓪ ꓙꓱ ꓬꓰ ꓡꓯ ꓛꓳ ꓔꓯ ꓠꓲꓹ ꓡꓰ ꓠꓴ ꓔꓯ ꓡꓳ ꓔꓬ ꓓꓵꓽ ꓙ ꓒꓳꓹ ꓙꓱ ꓬꓰ ꓡꓯ ꓛꓳ ꓔꓯ ꓢꓲ ꓙꓽ ꓠꓲꓹ ꓥꓳ ꓪꓽ ꓘꓴ ꓙ ꓢꓲ ꓢꓲ ꓒ ꓘꓳ ꓣꓴ ꓓꓻ ꓟ ꓦꓬꓼ ꓠꓬꓲ ꓗꓪ ꓢꓲ ꓒ ꓘꓳ ꓣꓴ ꓓꓻ ꓟ ꓦꓬꓼ ꓠꓬꓲ ꓗꓪ ꓢꓲ ꓒ ꓘꓳ ꓣꓴ ꓓꓻ ꓟ ꓦꓬꓼ ꓠꓬꓲ ꓗꓪ ꓢꓲ ꓒ ꓘꓳ ꓣꓴ ꓓꓻ ꓟ ꓦꓬꓼ ꓠꓬꓲ ꓗꓪ꓿ ꓕꓱ ꓕꓲ ꓑ ꓗꓪ ꓠꓬ ꓢꓲ-ꓢꓲ-ꓡꓲ ꓮ ꓓꓴ ꓡꓰ ꓧꓪ ꓗꓴꓸ ꓓꓵ ꓐꓱ ꓝꓲ ꓖꓴ ꓙꓳ ꓟ ꓞꓹ ꓫꓵꓽ ꓙ ꓛꓲ ꓚꓱꓹ ꓐꓴ ꓔꓯ ꓐꓯ ꓟꓸ ꓖꓶ ꓩꓴ ꓡ ꓥꓳ꓿ ꓮꓽ ꓚꓵ ꓢꓲ ꓧꓪ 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 ꓗꓴꓸ ꓓꓵ ꓐꓱ ꓝꓲ ꓖꓴ ꓙꓳ ꓟ ꓞꓹ ꓫꓵꓽ ꓙ ꓛꓲ ꓔꓯ ꓐꓰ ꓟꓸ ꓖꓶ ꓟ ꓬꓲ ꓚꓰ ꓗꓪ ꓕꓱ ꓕꓲ ꓫꓵꓽ ꓠꓽ ꓠꓬ ꓧꓪ ꓗꓴꓸ ꓢꓲ ꓝꓲ ꓖꓴ ꓙꓳ ꓟ ꓚꓱꓹ ꓔꓯ ꓐꓰ ꓟꓸ ꓖꓶ ꓡ ꓥꓳ꓿ ꓧꓪ ꓗꓴꓸ ꓢꓲ ꓗꓪ ꓠꓬ ꓪꓲ-ꓔ-ꓟꓲ A꓾ ꓪꓲ-ꓔ-ꓟꓲ B꓾ ꓪꓲ-ꓔ-ꓟꓲ C꓾ ꓪꓲ-ꓔ-ꓟꓲ E꓾ ꓪꓲ-ꓔ-ꓟꓲ K꓾ ꓢꓳ-ꓓꓲ-ꓬꓴ꓾ ꓑꓳ-ꓔꓯ-ꓢꓲ-ꓬꓴ꓾ ꓘꓯ-ꓢꓲ-ꓬꓴ꓾ ꓗꓳ-ꓑ꓾ ꓮꓲ-ꓣꓳ ꓢꓯꓼ꓾ ꓟꓯ-ꓖ-ꓠꓲ-ꓢꓲ-ꓬꓴ꓾ ꓜꓲ꓾ ꓘꓯ-ꓡꓳ-ꓣꓲ꓾ ꓗꓹ-ꓐꓳ-ꓦꓬꓲ-ꓓꓣꓲ꓾ ꓬꓲ ꓞꓲ ꓢꓯꓼ꓾ ꓑꓳ-ꓣꓳ-ꓔꓲ꓾ ꓗꓳ-ꓡꓯ-ꓕ-ꓣꓳ ꓐꓰ ꓮꓸ ꓟꓬꓱ ꓢꓯꓼ ꓕꓱ ꓡꓱ ꓙꓲ ꓖꓴ ꓙꓳ ꓟ ꓢꓯꓼ ꓮꓽ ꓟꓬꓹ ꓐ ꓟ ꓥꓳ꓿ ꓧꓪ ꓗꓴꓸ ꓢꓲ ꓔꓯ ꓤ ꓖꓶ ꓟ ꓗꓪ ꓐꓰ ꓣꓳ ꓧꓪ ꓗꓴꓸ ꓓꓵ ꓐꓱ ꓶ ꓙꓲ ꓖꓴ ꓙꓳ ꓟ ꓚꓱꓹ ꓮꓽ ꓟꓬꓹ ꓙꓳ ꓟ ꓥꓳ꓿ ꓢꓲ ꓔꓯ ꓕꓲ ꓟꓳꓻ ꓤ ꓗꓷ ꓡꓰ ꓟ ꓡꓰ ꓟꓽ ꓞꓲ ꓢꓲ ꓔꓯ ꓟ ꓠꓻ ꓫꓵ ꓕꓱ ꓔꓳ ꓠꓽ ꓫꓵꓽ ꓢꓲ ꓛꓳ ꓠꓽ ꓫꓵꓽ ꓔꓯ ꓥ ꓟꓲ ꓔ ꓡꓰ ꓝꓲˍ ꓟ ꓥꓳ꓿ ꓪꓴꓽ ꓔꓴˍ ꓐꓰ ꓗꓷ ꓛꓲ ꓔꓯ ꓥ ꓟꓲ ꓓꓰꓺ ꓡꓰ ꓝꓲˍ ꓟ ꓥꓳ꓿ ꓧꓪꓽ ꓗꓳꓼ ꓢꓶꓽ ꓬꓲꓻ ꓔꓯ ꓣꓳ ꓮ ꓕꓯ ꓥ ꓟꓲ ꓓꓳ ꓖꓶ ꓕꓯ ꓢꓲ ꓚꓬꓴ ꓔꓯꓹ ꓔ ꓟ ꓔꓯ ꓥ ꓟꓲ ꓗ ꓕ ꓖꓶˍ ꓟ ꓥꓳ꓿ ꓑꓸ ꓠꓽ ꓬꓲꓼ ꓚꓬꓼ ꓕꓲ ꓪꓰ ꓮ ꓢꓳ ꓕꓱ ꓡꓱ ꓠꓽ ꓫꓵꓽ ꓔꓯ ꓥ ꓟꓲ ꓔ ꓡꓰ ꓝꓲ ꓠꓹ ꓟ ꓐꓱ ꓶ ꓬꓲꓻ ꓚꓬꓹ ꓟ ꓥꓳ꓿ ꓧꓪꓽ ꓗꓳꓼ ꓢꓶꓽ ꓗꓪ ꓐꓹ ꓟ ꓑꓳꓸ ꓔꓯ ꓢꓲ ꓬꓰ ꓟꓬ ꓠꓲꓹ ꓟ ꓔꓶꓹ ꓔ ꓟ ꓐꓰ ꓢꓲꓽ ꓔꓯ ꓕꓲ ꓟꓳꓻ ꓤ ꓪꓽ ꓡꓰ ꓝꓲ ꓢꓲ ꓠꓲꓹ ꓟ ꓠꓽ ꓫꓵꓽ ꓔꓯ ꓔ ꓡꓰ ꓝꓲˍ ꓟ ꓥꓳ꓿ ꓣꓳ ꓢꓲ ꓘꓴ ꓗꓪ ꓞꓹ ꓛꓲ ꓢꓰꓼ ꓔꓯ ꓥ ꓟꓲ ꓕꓲ ꓟꓳꓻ ꓤ ꓗꓷ ꓡꓰ ꓝꓲˍ ꓟ ꓥꓳ꓿ ꓳ' ꓠꓶ ꓔꓯ ꓥ ꓟꓲ ꓙꓲ ꓡꓰ ꓝꓲˍ ꓟ ꓥꓳ꓿ ꓟꓬ ꓢꓶꓽ ꓟꓳꓻ ꓡꓰ ꓓꓴ ꓔꓯ ꓥ ꓟꓲ ꓙꓲ ꓖꓴ ꓙꓳˍ ꓟ ꓥꓳ꓿ ꓗꓳ ꓟ ꓡꓰ ꓟꓽ ꓞꓲ ꓮ ꓟꓬ ꓢꓰꓼ ꓐꓹ ꓟ ꓐꓶ ꓓꓴ ꓗꓳ ꓓꓱ ꓪꓰ ꓕꓲ ꓟꓳꓻ ꓤ ꓗꓷ ꓠꓲꓹ ꓫꓵˍ ꓢꓴ ꓐꓱ ꓶ ꓙꓲ ꓖꓴ ꓙꓳˍ ꓟ ꓥꓳ꓿ ꓗꓳ ꓟ ꓡꓰ ꓟꓽ ꓞꓲ ꓢꓲ ꓒꓯꓹ ꓗꓷ ꓢ ꓢꓲ ꓒꓯꓹ ꓪꓴꓽˍ ꓟ ꓢꓲ ꓒꓯꓹ ꓗꓪ ꓗꓷ ꓡꓰ ꓠꓹ ꓟ ꓠꓻ ꓫꓵꓽ ꓗꓪ ꓐꓰ ꓗ ꓕ ꓖꓶˍ ꓟ ꓥꓳ꓿ ꓞꓲ ꓥꓶ ꓝꓲꓸ ꓔ ꓟ ꓐꓱ ꓟꓴ ꓪꓴꓸˍ ꓟ ꓡꓲ ꓐꓲ ꓙꓳ ꓠꓹ ꓟ ꓔꓯ ꓥ ꓟꓲ ꓔ ꓡꓰ ꓝꓲˍ ꓟ ꓥꓳ꓿ ꓕꓱ ꓟ ꓠꓬ ꓧꓪꓽ ꓗꓳꓼ ꓢꓶꓽ ꓠꓬ ꓣꓳ ꓧꓪꓽ ꓖꓳ ꓓꓴ ꓐꓱ ꓶ ꓮ ꓟꓬ ꓙꓲ ꓖꓴ ꓙꓳ ꓟ ꓚꓱꓹ ꓔꓯ ꓐꓰ ꓟ ꓖꓶ ꓡ ꓟ ꓥꓳ꓿ ꓠꓽ ꓠ ꓘꓳ ꓣꓴ ꓢꓴ ꓮꓽ ꓙꓵ ꓔꓯ ꓮꓽ ꓘꓶꓸ ꓫꓸ ꓟꓳ꓿ꓮ ꓟꓶ ꓠꓬ ꓬꓲ ꓟꓶ ꓕꓲ ꓚꓱꓹ ꓥ ꓟ ꓟꓴ ꓗꓪ ꓡꓯꓼ ꓫꓴ ꓦ ꓗꓷ ꓙꓵꓹ ꓞꓲ ꓡꓳ꓿ ꓠꓴ ꓡꓰ ꓡꓰ ꓑꓳ ꓔ ꓢꓲ ꓞꓲ ꓡꓲ ꓢ ꓡꓲ ꓗꓪ ꓔ ꓟ ꓕꓶꓻ ꓞꓹ ꓟ ꓠꓱ ꓠꓲꓹ ꓐꓯ ꓟ ꓟꓴ ꓗꓪ ꓕꓲ ꓚꓱꓹ ꓗꓪ ꓐꓰ ꓠꓽ ꓠꓹ ꓔꓬ ꓢꓴ ꓬꓲꓼ ꓤ ꓠꓬꓲ ꓤ ꓐꓴ ꓐꓱ ꓡꓯꓼ ꓫꓴ ꓦ ꓗꓷ ꓩꓴ ꓡ ꓥꓳ꓿ꓡꓳ ꓐꓬ ꓟ ꓟꓯꓼ ꓡꓯ ꓠꓴ ꓕꓲ ꓣꓳ ꓠꓴ ꓠꓴ ꓠꓲ ꓠꓴ ꓟ ꓠꓴ ꓠꓲ ꓔꓯ ꓥꓪ ꓫꓸ ꓟꓳ꓿ ꓠꓴ ꓠꓴ ꓠꓲ ꓥꓪ ꓕꓯ ꓢꓲ ꓪꓴ-ꓢ ꓠꓴ ꓠꓲꓹ ꓙꓳ ꓔꓬ ꓝꓲ꓿ ꓠꓬꓲ ꓠꓬꓲ ꓟ ꓡꓲ-ꓢꓴ ꓢꓯꓼ ꓚꓱꓹ ꓐꓴ ꓔꓯ ꓐꓯ ꓟꓸ ꓖꓶ ꓡ ꓢꓴ ꓥꓪ ꓠꓬ ꓢꓲ-ꓢꓲ-ꓡꓲ-ꓬ ꓗꓴ ꓢꓲ ꓟꓲ ꓥ ꓡꓳ꓿ ꓠꓽ ꓡꓳ ꓢꓰꓼ ꓗꓷ ꓔꓬ ꓢꓴ ꓬꓲꓼ ꓤ ꓠꓬꓲ ꓤ ꓒꓴ ꓮꓽ ꓚꓴ ꓔꓯ ꓪꓴ-ꓢ ꓡꓰ ꓶꓼ ꓥꓳ ꓙꓴ ꓗꓷ ꓝꓲ꓿ ꓮꓽ ꓚꓴ ꓢꓴ ꓧꓪ ꓧꓪ ꓔꓬ꓿